ꓠꓬꓲ ꓠꓯꓸ ꓟ ꓬꓲꓼ ꓤ ꓠꓬꓲ ꓤ ꓐꓴ꓾ ꓢ ꓠꓯꓼ ꓠꓬ ꓞꓲ ꓕꓲ ꓠꓽ ꓟ ꓢꓲ ꓒꓽ ꓦꓬꓼ ꓠꓬꓲ ꓥ ꓡꓳ꓿ ꓢꓲ ꓒꓽ ꓬꓰ-ꓢꓴ ꓠꓬ ꓟꓴꓽ ꓗꓪ ꓗꓴꓷꓼ ꓠꓬ ꓪꓳꓽ ꓒꓲ ꓫꓵꓸ ꓔꓯ ꓫꓱꓸ ꓡꓳ꓿ ꓪꓳꓽ ꓒꓲ ꓫꓵꓸ ꓠꓬ ꓪꓳꓽ ꓒꓲ ꓬꓲ ꓫꓵꓸ ꓠꓬ ꓮꓽ ꓘꓶꓸ ꓣꓳˍ ꓥ ꓟꓲ ꓬꓲ ꓔꓯ ꓫꓱꓸ ꓗꓷ ꓗꓸ ꓠꓯꓸ ꓬꓲ ꓜꓲ ꓙꓳ ꓡ ꓕꓯ ꓮꓽ ꓘꓶꓸ ꓪꓴꓽˍ ꓡꓳ ꓐꓰ ꓐꓯ ꓔ ꓡꓳ꓿ ꓪꓳꓽ ꓒꓲ ꓫꓵꓸ ꓐꓯˍ ꓟ ꓠꓬ ꓬꓲ ꓫꓵꓸ ꓟ ꓘꓴꓽ ꓠꓯꓸ ꓗꓪ ꓮꓽ ꓘꓶꓸ ꓣꓳ ꓓꓰ ꓡꓰˍ ꓟ ꓬꓲ ꓫꓵꓸ ꓘꓴꓽ ꓗꓪ ꓐꓹ ꓥ ꓟꓲ ꓚꓬꓼ ꓥ ꓟꓲ ꓬꓲ ꓜꓲ ꓒꓵꓽ ꓡ ꓕꓯ ꓠꓬ ꓟꓵꓽ ꓪꓴꓽ ꓗꓪ ꓔꓬ ꓟ ꓠꓬꓹ ꓤ ꓐꓴ ꓠꓽ ꓡ ꓜꓲˍ ꓡꓳ ꓐꓰ ꓢꓲ ꓒꓽ ꓬꓰ-ꓢꓴ ꓔꓯ ꓟꓳꓸ ꓖꓶ ꓡ ꓡꓳ꓿ ꓟꓴꓽ ꓗꓪ ꓗꓴꓷꓼ ꓐꓯˍ ꓟ ꓠꓬ ꓕꓱ ꓡꓱ ꓫꓵꓽ ꓥꓳ ꓐꓰ ꓢꓲ ꓒꓽ ꓬꓰ-ꓢꓴ ꓣꓳ ꓔꓯ ꓖꓳ ꓟꓳꓸ ꓖꓶ ꓡ ꓡꓳ꓿ ꓖꓳ ꓡꓱ ꓠꓬꓲ ꓮꓸ ꓫꓵ ꓑꓶꓸ ꓓꓴ ꓟꓴꓽ ꓗꓪ ꓗꓴꓷꓼ ꓠꓬ ꓪꓳꓽ ꓒꓲ ꓫꓵꓸ ꓔꓯ ꓫꓱꓸ ꓡ ꓐꓰ ꓣꓳ ꓓꓵꓽ ꓙꓽ ꓠꓬꓲˍ ꓕꓯ ꓬꓲ ꓪꓴꓸ ꓕꓲ ꓫꓵꓽ ꓟ ꓠꓬ ꓟꓴꓽ ꓗꓪ ꓗꓴꓷꓼ ꓗꓪ ꓠꓬ ꓪꓴꓽˍ ꓟ ꓣꓳˍ ꓟ ꓟꓽ ꓙꓳ꓿ ꓮꓽ ꓙꓵ ꓕꓲ ꓡꓰˍ ꓥꓳ꓿ ꓖꓳ ꓡꓱ ꓠꓬꓲ ꓮꓸ ꓫꓵ ꓑꓶꓸ ꓓꓴ ꓟꓴꓽ ꓗꓪ ꓗꓴꓷꓼ ꓠꓬ ꓪꓳꓽ ꓒꓲ ꓫꓵꓸ ꓔꓯ ꓫꓱꓸ ꓡ ꓐꓰ ꓣꓳ ꓡꓳꓸ ꓠꓬꓲˍ ꓕꓯ ꓬꓲ ꓪꓴꓸ ꓕꓲ ꓟ ꓟ ꓠꓬ ꓟꓴꓽ ꓗꓪ ꓗꓴꓷꓼ ꓗꓪ ꓠꓬ ꓪꓴꓽˍ ꓟ ꓣꓳˍ ꓟ ꓟꓽ ꓙꓳ꓿ ꓮꓽ ꓙꓵ ꓠꓬ ꓕꓲ ꓡꓰ ꓗꓷ ꓡꓰˍ ꓡꓳ ꓐꓯˍ ꓟ ꓣꓳ ꓢꓷꓸ ꓪˍ ꓡꓳ꓿ ꓮꓸ ꓫꓵ ꓑꓶꓸ ꓓꓴ ꓥ ꓐꓯ ꓠꓬ ꓟꓴꓽ ꓗꓪ ꓗꓴꓷꓼ ꓗꓪ ꓠꓬ ꓠꓵꓻ ꓠꓲꓹ ꓥ ꓟ ꓪꓴ-ꓢ ꓔꓯ ꓒꓬꓱꓽ ꓔꓳꓹ ꓟꓬ ꓔꓳꓹ ꓪ ꓟꓳꓻ ꓪˍ ꓟ ꓑꓶꓸ ꓓꓴ ꓖꓳ ꓗꓪ ꓠꓬ ꓣꓳˍ ꓟ ꓪꓴꓽˍ ꓟ ꓟꓽ ꓙꓳ꓿ ꓣꓳˍ ꓥ ꓟꓲ ꓪꓴꓽˍ ꓥ ꓟꓲ ꓮ ꓡꓲ ꓫꓵꓽ ꓥ ꓟꓲ ꓠꓵꓻ ꓠꓲꓹ ꓠꓬ ꓒ ꓐꓲ ꓓꓻˍ ꓟ ꓑꓶꓸ ꓓꓴ ꓐꓲ ꓞꓹ ꓟ ꓐꓲ ꓜꓲꓼˍ ꓟ ꓙꓳ ꓖꓴ ꓕꓲ ꓟ ꓥ ꓡꓳ꓿ ꓟꓴꓽ ꓗꓪ ꓗꓴꓷꓼ ꓗꓴ ꓟ ꓗꓪ ꓗ ꓘꓶꓽ ꓔꓴ ꓔꓬ ꓟ ꓣꓳ ꓟꓲ ꓠꓯ ꓞꓳ ꓤ ꓐꓴ ꓥ ꓟꓲ ꓟꓴꓽ ꓗꓪ ꓗꓴꓷꓼ ꓗꓹ ꓞꓲꓽ ꓓꓴ ꓠꓬ ꓟꓴꓽ ꓗꓪ ꓗꓴꓷꓼ ꓗꓪ ꓞꓲ ꓬꓰ ꓢꓷꓸ ꓡꓰ ꓪˍ ꓟ ꓟꓽ ꓥ ꓥ ꓐꓰ ꓟꓲ ꓠꓯ ꓕꓱ ꓟ ꓗꓪ ꓔꓬ ꓕꓯ ꓥ ꓟꓲ ꓣꓳ ꓪˍ ꓡꓳ ꓐꓯˍ ꓟ ꓬꓲ ꓢꓲ ꓕꓲ ꓟ ꓥ ꓡꓳ꓿ ꓮ ꓡꓲ ꓐꓰ ꓣꓳ ꓟꓴꓽ ꓗꓪ ꓗꓴꓷꓼ ꓗꓹ ꓞꓲꓽ ꓓꓴ ꓣꓳ ꓪˍ ꓡ ꓠꓵꓻ ꓠꓲꓹ ꓙꓽ ꓖꓴ ꓗꓪ ꓐꓰ ꓟꓴꓽ ꓗꓪ ꓗꓴꓷꓼ ꓗꓹ ꓞꓲꓽ ꓓꓴ ꓟꓲ ꓠꓯ ꓕꓱ ꓟ ꓗꓪ ꓔꓬ ꓕꓯ ꓡꓰ ꓣꓳ ꓟꓶˍ ꓡꓳ ꓐꓯˍ ꓟ ꓬꓲ ꓢꓲ ꓥ ꓡꓳ꓿ ꓪꓳꓽ ꓒꓲ ꓫꓵꓸ ꓠꓬ ꓣꓳˍ ꓥ ꓟꓲ ꓬꓲ ꓜꓲ ꓒꓵꓽ ꓡ ꓕꓯ ꓪꓴꓽ ꓡ ꓟ ꓡꓰ ꓐꓰ ꓣꓳ ꓥ ꓟꓲ ꓣꓳ ꓬꓰˍ ꓟ ꓠꓵꓻ ꓠꓲꓹ ꓗꓪ ꓐꓰ ꓬꓰ ꓖꓶˍ ꓟ ꓕꓲ ꓫꓵꓽ ꓫꓵꓽ ꓠꓬ ꓞꓳ ꓤ ꓟꓬ ꓢꓶꓽ ꓗꓪ ꓞꓳ ꓤ ꓠꓲꓹ ꓟ ꓗꓪ ꓡꓳꓸ ꓟꓽ ꓟꓵ ꓚ ꓟꓽ ꓟꓵ ꓟ ꓚꓳ ꓡ ꓗꓪ ꓥ ꓟꓲ ꓓꓳ ꓡ ꓗꓪ ꓥ ꓟꓲ ꓚꓵ ꓚꓵ ꓖꓳ ꓟ ꓬꓲ ꓢꓶꓽ ꓓꓱꓼ ꓡ ꓕꓯ ꓠꓬ ꓕꓲ ꓚꓱꓹ ꓐꓯ ꓠꓬ ꓬꓲ ꓟꓶꓽ ꓗꓪ ꓠꓬ ꓪꓴ-ꓢ ꓟꓲꓽ ꓙꓬ ꓗꓪ ꓮꓽ ꓘꓶꓸ ꓪꓴꓽˍ ꓟ ꓕꓲ ꓫꓵꓽ ꓥꓳ ꓐꓯˍ ꓟ ꓣꓳ ꓢꓷꓸ ꓡꓰ ꓝꓲˍ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓟꓴꓽ ꓗꓪ ꓗꓴꓷꓼ ꓗꓪ ꓦꓬꓹ ꓘꓶꓽ ꓓꓳ ꓔꓬ ꓟ ꓣꓳ ꓠꓬ ꓪꓴꓽˍ ꓟ ꓣꓳˍ ꓟ ꓟꓽ ꓙꓳ ꓟ ꓠꓵꓻ ꓠꓲꓹ ꓟꓬꓱꓽ ꓕꓱ ꓟ ꓠꓬ ꓠꓬꓲꓸ ꓠꓬꓲ ꓠꓴ ꓥꓪ ꓮ ꓡꓲ ꓐꓰ ꓬꓰ ꓔꓬ ꓡ ꓐꓯˍ ꓟ ꓓꓵꓽ ꓙꓽ ꓠꓬꓲ ꓡꓯ꓿ ꓠꓵꓻ ꓠꓲꓹ ꓗꓪ ꓐꓰ ꓟꓬꓱꓽ ꓬꓰˍ ꓟ ꓪꓴ-ꓢ ꓔꓯ ꓠꓵˍ ꓟ ꓚꓳ ꓡꓳ ꓚꓳ ꓫꓱ ꓐꓴ ꓢꓸ ꓢꓴ ꓟꓶ ꓢꓴ ꓔꓯ ꓠꓵˍ ꓟ ꓗꓪ ꓐꓰ ꓟꓬꓱꓽ ꓬꓰ ꓙ ꓖꓶˍ ꓟ ꓠꓲꓹ ꓟ ꓠ ꓖꓶˍ ꓟ ꓕꓱ ꓟ ꓠꓬ ꓮꓽ ꓘꓶꓸ ꓬꓳꓸ ꓚꓰꓽ ꓓꓰ ꓡꓰˍ ꓟ ꓬꓲ ꓫꓵꓸ ꓕꓲ ꓟ ꓥ ꓡꓳ꓿ ꓬꓲ ꓫꓵꓸ ꓕꓲ ꓟ ꓔꓯ ꓕꓲ ꓠꓬꓲ ꓕꓲ ꓠꓬꓲ ꓣꓳ ꓫꓵꓸ ꓠ ꓗꓹ ꓡꓳ꓿ ꓬꓲ ꓫꓵꓸ ꓕꓲ ꓟ ꓠꓬ ꓕꓲ ꓠꓬꓲ ꓕꓲ ꓠꓬꓲ ꓪꓴꓽ ꓡ ꓟ ꓡꓰ ꓐꓰ ꓪꓴꓽ ꓡ ꓡꓳ꓿ ꓐꓯˍ ꓟ ꓣꓳ ꓢꓷꓸ ꓟ ꓡꓰ ꓐꓰ ꓕꓲ ꓠꓬꓲ ꓕꓲ ꓠꓬꓲ ꓣꓳ ꓬꓰˍ ꓟ ꓗꓪ ꓪꓳꓽ ꓒꓲ ꓫꓵꓸ ꓕꓲ ꓟ ꓔꓯ ꓫꓱꓸ ꓟ ꓣꓳ ꓠꓱ ꓠꓲꓹ ꓬꓲ ꓫꓵꓸ ꓫꓵꓸ ꓠ ꓗꓹ ꓡꓳ꓿ ꓐꓯˍ ꓟ ꓬꓲ ꓪꓴꓸ ꓕꓲ ꓫꓵꓽ ꓣꓳ ꓔꓯ ꓢꓷꓸ ꓡꓰ ꓝꓲˍ ꓟ ꓥ ꓡꓳ꓿ ꓠꓱ ꓠꓲꓹ ꓠꓯꓸꓼ ꓗꓪ ꓪꓴꓽˍ ꓟ ꓣꓳˍ ꓟ ꓟꓽ ꓙꓳ ꓐꓯˍ ꓟ ꓡꓰ ꓐꓰ ꓣꓳ ꓙꓲˍ ꓟ ꓣꓳ ꓞꓳ ꓙꓳˍ ꓟ ꓦꓬꓼ ꓠꓬꓲ ꓗꓪ ꓔꓱꓹ ꓔꓱꓹ ꓚꓱ ꓚꓱ ꓡꓰ ꓬꓰ ꓔꓬ ꓟ ꓠꓱ ꓠꓲꓹ ꓗꓪ ꓐꓰ ꓬꓰ ꓔꓬ ꓟ ꓠꓬ ꓪꓴ-ꓢ ꓟꓲꓽ ꓚꓬ ꓗꓪ ꓣꓳˍ ꓟ ꓪꓴꓽˍ ꓟ ꓟꓽ ꓙꓳ꓿ ꓝꓮꓲ ꓠꓬꓲꓽ ꓫꓵꓽ ꓕꓲ ꓫꓵꓽ ꓟ ꓠꓬ ꓮꓸ ꓫꓵ ꓥ ꓟꓲ ꓮꓽ ꓤ ꓤ ꓕꓱ ꓡꓱ ꓪꓴꓽ ꓡ ꓟ ꓬꓲ ꓡꓲꓽ ꓬꓲ ꓚꓳꓽ ꓕꓱ ꓡꓱ ꓙꓳˍ ꓡꓳ꓿ ꓟꓲ ꓠꓯ ꓕꓱ ꓟ ꓗꓪ ꓣꓳ ꓮꓸ ꓫꓵ ꓔꓯ ꓡꓳꓸ ꓠꓬꓲ ꓥ ꓟꓲ ꓞꓼ ꓐꓯ ꓫꓵꓸ ꓞꓼ ꓣꓳ ꓟꓽ ꓟꓶ꓾ ꓞꓼ ꓐꓯ ꓫꓵꓸ ꓞꓼ ꓣꓳ ꓪ ꓙꓽ ꓫꓵꓽ ꓟꓽ ꓙꓳ꓿ ꓠꓬꓲꓸ ꓠꓬꓲ ꓬꓲꓻ ꓙꓬ ꓝꓶꓸ ꓔ ꓠꓬ ꓠꓬꓲꓸ ꓠꓬꓲ ꓬꓲꓻ ꓙꓬ ꓪ ꓓꓳ ꓫꓵꓽ ꓟꓽ ꓙꓳ꓿ ꓝꓮꓲ ꓠꓬꓲꓸ ꓠꓬꓲ ꓔꓶ ꓔ ꓠꓬ ꓢꓸ ꓠꓯ ꓙ ꓬꓲ ꓢꓶꓽ ꓪ ꓙꓽ ꓫꓵꓽ ꓬꓲ ꓫꓵꓸ ꓬꓲ ꓟꓬꓽ ꓟꓲ ꓟꓽ ꓙꓳ꓿ ꓮꓸ ꓫꓵ ꓥ ꓟꓲ ꓮꓽ ꓤ ꓤ ꓕꓱ ꓡꓱ ꓐꓰ ꓪꓴꓽ ꓡ ꓟ ꓬꓲ ꓡꓲꓽ ꓬꓲ ꓚꓳꓽ ꓕꓱ ꓡꓱ ꓟꓳˍ ꓡꓳ꓿ ꓮꓸ ꓫꓵ ꓔꓯ ꓡꓳꓸ ꓠꓬꓲ ꓥ ꓟꓲ ꓦꓱ ꓤ ꓦꓱ ꓓꓳ ꓗꓪ ꓞꓳ ꓤ ꓔꓯ ꓡꓳꓸ ꓠꓬꓲ ꓥ ꓟꓲ ꓙꓱꓽ ꓤ ꓙꓱꓽ ꓟꓲ ꓔꓯ ꓡꓳꓸ ꓠꓬꓲ ꓥ ꓟꓲ ꓔꓶ ꓤ ꓔꓶ ꓓꓳ ꓗꓪ ꓢꓲ ꓢꓲ ꓡꓳ ꓐꓰ ꓔꓯ ꓡꓳꓸ ꓠꓬꓲ ꓥ ꓟꓲ ꓮ ꓡꓲ ꓫꓵꓽ ꓗꓪ ꓡꓳꓸ ꓠꓬꓲ ꓥ ꓟꓲ ꓮꓽ ꓤ ꓮꓽ ꓤ ꓐꓰ ꓪꓴꓽ ꓡ ꓟ ꓬꓲ ꓚꓳꓽ ꓬꓲ ꓡꓲꓽ ꓕꓲ ꓫꓵꓽ ꓕꓱ ꓡꓱ ꓙꓳˍ ꓐꓷ꓿ ꓖꓳ ꓡꓱ ꓠꓬꓲ ꓟꓴꓽ ꓗꓪ ꓗꓴꓷꓼ ꓥ ꓟꓲ ꓕꓱ ꓡꓱ ꓐꓰ ꓔꓲ ꓥꓳ꓿ ꓣꓳ ꓕꓲ ꓠꓬꓲ ꓡꓰ ꓕꓲ ꓠꓬꓲ ꓬꓰ ꓔꓬ ꓟ ꓕꓲ ꓠꓬꓲ ꓡꓰ ꓕꓲ ꓠꓬꓲ ꓖꓼ ꓞꓳ ꓔꓬ ꓟ ꓪꓴ-ꓢ ꓐꓯ ꓘꓶ ꓕꓲ ꓠꓬꓲ ꓕꓲ ꓠꓬꓲ ꓪꓽ ꓘꓴ ꓔꓬ ꓟ ꓪꓴ-ꓢ ꓚꓱꓹ ꓕꓱ ꓟ ꓠꓬ ꓮꓽ ꓤ ꓮꓽ ꓤ ꓐꓰ ꓪꓴꓽ ꓡ ꓔꓬ ꓡꓳ꓿ ꓪꓴꓸ ꓟ ꓣꓳ ꓡꓳꓸ ꓠꓬꓲ ꓠ ꓗꓹ ꓡꓳ꓿ ꓣꓳ ꓢꓷꓸ ꓠ ꓗꓹ ꓡꓳ꓿ ꓣꓳ ꓙꓲˍ ꓟ ꓣꓳ ꓙꓲˍ ꓟ ꓬꓰˍ ꓟ ꓣꓳ ꓙꓵꓻ ꓠꓲꓹ ꓗꓪ ꓐꓰ ꓞꓳ ꓙꓳˍ ꓟ ꓠꓱ ꓠꓲꓹ ꓗꓪ ꓐꓰ ꓞꓳ ꓫꓵꓽˍ ꓟ ꓕꓱ ꓟ ꓥ ꓟꓲ ꓕꓲ ꓠꓬꓲ ꓕꓲ ꓠꓬꓲ ꓣꓳ ꓟꓽ ꓢꓷꓸ ꓥ ꓟꓲ ꓮꓽ ꓤ ꓮꓽ ꓤ ꓪꓴꓽ ꓡ ꓔꓬ ꓡꓳ꓿ ꓟꓳꓻ ꓡ ꓔꓬ ꓡꓳ꓿ ꓪꓳꓽ ꓒꓲ ꓫꓵꓸ ꓖꓳ ꓟ ꓠꓬ ꓟꓲ ꓛꓬ ꓟꓲ ꓠꓯ ꓗꓪ ꓫꓱꓸ ꓔ ꓥ ꓟꓲ ꓮꓽ ꓤ ꓮꓽ ꓤ ꓪꓴꓽ ꓡ ꓟ ꓡꓰ ꓐꓰ ꓣꓳ ꓬꓰˍ ꓟ ꓮꓽ ꓙꓵ ꓜꓲꓻˍ ꓟ ꓮꓽ ꓙꓵ ꓠꓬ ꓕꓱ ꓡꓱ ꓮꓽ ꓤ ꓮꓽ ꓤ ꓪꓴꓽ ꓡ ꓔꓬ ꓐꓷ꓿ ꓖꓳ ꓡꓱ ꓠꓬꓲ ꓬꓲꓼ ꓤ ꓠꓬꓲ ꓤ ꓐꓴꓳ꓾ ꓠꓬꓲꓸ ꓠꓬꓲ ꓪꓴ-ꓢ ꓦ ꓫꓬꓼ ꓪꓽ ꓙꓳ ꓓꓴ ꓠꓬ ꓣꓳ ꓬꓰˍ ꓟ ꓮꓽ ꓙꓵ ꓠꓬ ꓬꓲ ꓖꓳꓽ ꓟꓽ ꓗꓷ ꓡꓰ꓿ ꓕꓲ ꓠꓬꓲ ꓕꓲ ꓠꓬꓲ ꓣꓳ ꓬꓰˍ ꓟ ꓮꓽ ꓙꓵ ꓙꓵꓻ ꓠꓲꓹ ꓗꓪ ꓐꓰ ꓠꓱ ꓠꓲꓹ ꓗꓪ ꓟꓲ ꓣꓳ ꓬꓰˍ ꓟ ꓮꓽ ꓙꓵ ꓠꓬ ꓬꓲ ꓖꓳꓽ ꓟꓽ ꓗꓷ ꓡꓰ꓿ ꓕꓲ ꓠꓬꓲ ꓙꓳˍ ꓠꓬ ꓪꓳꓽ ꓒꓲ ꓫꓵꓸ ꓠꓬ ꓬꓲ ꓞꓲ ꓒꓵꓽ ꓡ ꓢꓲ ꓠꓬꓲ ꓟꓴꓽ ꓗꓪ ꓟꓵꓽ ꓪꓴꓽ ꓗꓪ ꓟ ꓠꓬꓹ ꓤ ꓠꓬꓹ ꓟꓲ ꓔꓯ ꓬꓲ ꓢꓶꓽ ꓖꓶ ꓞꓹ ꓟꓶ ꓘꓪ ꓟ ꓡꓰ ꓐꓰ ꓣꓳ ꓥ ꓟꓲ ꓕꓲ ꓠꓬꓲ ꓡꓰ ꓕꓲ ꓠꓬꓲ ꓣꓳ ꓬꓰ ꓔꓬ ꓟ ꓮꓽ ꓙꓵ ꓠꓬ ꓣꓳ ꓐꓱ ꓶ ꓡꓰ ꓟꓽ ꓞꓲ ꓣꓳ ꓜꓲꓻˍ ꓟ ꓗꓪ ꓐꓰ ꓣꓳ ꓫꓬꓼ ꓕꓯˍ ꓟ ꓗꓪ ꓐꓰ ꓚꓳ ꓡꓳ ꓚꓳ ꓫꓱ ꓗꓪ ꓔꓬ ꓟ ꓣꓳ ꓫꓵꓽ ꓣꓳ ꓧꓪ ꓣꓳ ꓦꓲ ꓢꓴ ꓐꓱ ꓶ ꓥ ꓟꓲ ꓕꓱ ꓡꓱ ꓗꓷ ꓡꓰˍ ꓥꓳ꓿ ꓖꓳ ꓡꓱ ꓠꓬꓲ ꓪꓴ-ꓢ ꓚꓱꓹ ꓠꓱ ꓠꓲꓹ ꓙ ꓖꓴ ꓠꓬ ꓮꓽ ꓘꓶꓸ ꓒꓵꓽˍ ꓟ ꓕꓲ ꓫꓵꓽ ꓥ ꓐꓷ ꓐꓯˍ ꓟ ꓠꓬꓲꓸ ꓠꓬꓲ ꓢꓯꓼ ꓕꓳ ꓗꓪ ꓐꓯ ꓢꓷꓸ ꓡꓰ ꓝꓲ ꓠꓲꓹ ꓫꓵ ꓡꓳ꓿ ꓮꓽ ꓙꓵ ꓢꓴ ꓫꓬꓼ ꓕꓳ ꓙꓲ ꓡꓯꓹ ꓢ ꓟꓳ꓿